ꓠꓲꓹ ꓠꓹ ꓟ ꓬꓲꓼ ꓤ ꓠꓬꓲ ꓤ ꓐꓴ꓾ ꓠꓬꓲꓸ ꓠꓬꓲ ꓣꓳ ꓵ ꓠ ꓔ ꓟ ꓢꓲꓽ ꓫꓬ ꓕꓳ ꓶ ꓗꓪ ꓬꓴ-ꓔ ꓡ ꓞꓳ ꓐꓴ ꓠꓬ ꓢꓲ ꓒꓽ ꓬꓰ-ꓢꓴ ꓔꓯ ꓣꓸ ꓛꓲ ꓗꓪ ꓐꓰ ꓡꓳ ꓠꓹ ꓟ ꓙ ꓖꓶ ꓔ ꓟ ꓔꓯ ꓣꓳ ꓑ ꓙꓽ ꓡꓳ꓿ ꓬꓰ-ꓢꓴ ꓡꓰ ꓬꓲ ꓪꓽ ꓔꓯ ꓐꓹ ꓐ ꓗꓪ ꓐꓰ ꓙꓲˍ ꓟ ꓟꓬꓱꓽ ꓮ ꓟꓬ ꓠꓴ ꓪꓽ ꓔꓯ ꓥꓪ ꓟꓳꓸ ꓖꓶ ꓗꓷꓳ꓿ ꓟꓬꓱꓽ ꓮ ꓡꓲ ꓕꓲ ꓫꓵꓽ ꓟ ꓑꓶꓸ ꓓꓴ ꓠꓴ ꓪꓽ ꓠꓬ ꓥꓪ ꓔꓯ ꓣꓸ ꓛꓲ ꓡꓳꓻ ꓐꓯˍ ꓡ ꓐꓰ ꓐꓯ ꓖꓶˍ ꓡꓳ꓿ ꓖꓳ ꓕꓯ ꓬꓴ-ꓔ ꓡ ꓞꓳ ꓡꓰ ꓬꓲ ꓔꓯ ꓒꓳꓹ ꓖꓶ ꓢꓲ ꓥꓪ ꓠꓴꓽ ꓠꓬ ꓙꓲˍ ꓟ ꓟꓬꓱꓽ ꓑꓶꓸ ꓓꓴ ꓠꓴ ꓔꓯ ꓣꓸ ꓛꓲ ꓡꓳꓻ ꓐꓰ ꓬꓰˍ ꓟ ꓟꓽ ꓥ꓿ ꓠꓴ ꓠꓬ ꓐꓯ ꓟꓽ ꓚꓰꓼ ꓟ ꓐꓯˍ ꓟ ꓐꓰ ꓝꓮꓲ ꓠꓴ ꓠꓬ ꓡ ꓞꓳ ꓥ ꓢꓲ ꓚꓲ ꓛꓬ ꓔꓯ ꓪꓴ-ꓢ ꓥ ꓡꓳ ꓐꓯˍ ꓠꓬꓲ ꓠꓴ ꓔꓯ ꓣꓸ ꓛꓲ ꓡꓳꓻ ꓐꓰ ꓬꓰˍ ꓟ ꓥ ꓡꓳ ꓒꓳꓹ ꓖꓶˍ ꓡꓳ꓿ ꓬꓳ-ꓦ ꓕꓳ ꓶ 10 ꓕꓱ 32 ꓝꓲ ꓗꓪ ꓐꓰ 33 ꓝꓲ ꓗꓪ ꓣꓳ ꓢꓷ ꓪ ꓓꓻˍ ꓡꓳ꓿ ꓢꓲ ꓒꓽ ꓬꓰ-ꓢꓴ ꓠꓬ ꓬꓲ ꓪꓴ-ꓢ ꓥ ꓟ ꓔꓯ ꓬꓴ-ꓔ ꓡ ꓞꓳ ꓐꓴ ꓔꓯ ꓐꓯ ꓖꓶˍ ꓡꓳ꓿ ꓖꓳ ꓡꓱ ꓥ ꓟꓲ ꓬꓲ ꓪꓽ ꓐꓴ ꓠꓬ ꓢꓲ ꓒꓽ ꓔꓯ ꓖꓳ ꓣꓳ ꓟꓽ ꓐ ꓡ꓿ ꓞꓳ ꓤ ꓕꓲ ꓣꓳ ꓮ ꓡꓲ ꓢꓲ ꓪꓴ-ꓢ ꓐꓯˍ ꓡ ꓐꓰ ꓐꓯ ꓢꓲ ꓢꓲ ꓒꓽ ꓔꓯ ꓣꓸ ꓛꓲ ꓗꓪ ꓐꓰ ꓡꓳ ꓠꓹ ꓟ ꓬꓰˍ ꓡꓳ꓿ ꓢꓲ ꓒꓽ ꓬꓰ-ꓢꓴ ꓠꓬ ꓡ ꓞꓳ ꓮꓽ ꓟꓬꓹ ꓠꓬ ꓬꓲ ꓔꓯ ꓟꓽ ꓘꓳ ꓣꓴ ꓥ ꓟꓲ ꓬꓲ ꓐꓯ ꓙꓲꓽ ꓙꓳˍ ꓟ ꓬꓲ ꓬꓲ ꓙꓲꓽ ꓙꓳˍ ꓟ ꓔꓯ ꓑꓶꓸ ꓑꓶꓸˍ ꓡꓰ ꓬꓰ ꓙꓰˍ ꓡꓳ꓿ ꓠꓱꓸ ꓐꓯꓼ ꓢꓴ ꓡꓰ ꓬꓲ ꓔꓯ ꓪꓽ ꓢꓴ ꓠꓬꓲ ꓬꓲ ꓥ ꓟꓲ ꓬꓲ ꓠꓬ ꓮ ꓡꓲ ꓟꓽ ꓔ꓿ ꓮ ꓡꓲꓳ ꓐꓯ ꓠꓬ ꓢꓲ ꓒꓽ ꓠꓬ ꓔꓱꓹ ꓚꓵˍ ꓟ ꓔꓯ ꓕꓱ ꓔꓬ ꓡꓳ꓿ ꓢꓲ ꓒꓽ ꓬꓰ-ꓢꓴ ꓬꓲ ꓚꓲ ꓛꓬ ꓡꓰ ꓔꓱꓹ ꓚꓵˍ ꓟ ꓥ ꓟ ꓑꓶꓸ ꓓꓴ ꓬꓲ ꓔꓯ ꓮꓽ ꓟˍ ꓟꓲ ꓟꓽ ꓞꓳ ꓤ꓿ ꓔꓱꓹ ꓚꓵˍ ꓟ ꓠꓬ ꓞꓳꓹ ꓔ ꓟ ꓔꓯ ꓩꓴ ꓗꓷ ꓐ ꓡ ꓡꓳ ꓐꓰ ꓐꓯ ꓖꓶˍ ꓡꓳ꓿ ꓢꓲ ꓒꓽ ꓡꓰ ꓬꓲ ꓠꓬ ꓩꓴ ꓗꓷ ꓐ ꓡ ꓡꓳ ꓐꓰ ꓐꓯ ꓔ ꓡꓳ꓿ ꓣꓳ ꓠꓬ ꓔꓱꓹ ꓜꓳꓽˍ ꓟ ꓬꓰ ꓔꓬ ꓕꓯ ꓮꓽ ꓟ ꓔꓯ ꓥ ꓟꓲ ꓙꓳ ꓟ ꓛꓵ꓿ ꓮ ꓡꓲꓳ ꓐꓯ ꓠꓬ ꓔꓱꓹ ꓜꓳꓽˍ ꓟ ꓬꓰ ꓢꓴ ꓠꓬ ꓮꓽ ꓟ ꓥ ꓟꓲ ꓒꓶꓻ ꓩꓴ ꓗꓷˍ ꓟ ꓟꓶˍ ꓡꓳ꓿ ꓢꓲ ꓒꓽ ꓔꓯ ꓣꓳ ꓙꓵꓻˍ ꓕꓯ ꓣꓳ ꓠꓬ ꓒꓶꓻ ꓩꓴ ꓗꓷ ꓟ ꓟꓶˍ ꓥꓳ꓿ ꓮꓽ ꓙꓵ ꓢꓴ ꓔꓱꓹ ꓜꓳꓽˍ ꓟ ꓟꓬꓱꓽ ꓔꓯ ꓬꓰ ꓙꓰ ꓡꓯ ꓐꓰ ꓠꓬꓲꓸ ꓠꓬꓲ ꓟ ꓢꓲꓽ ꓫꓬ ꓕꓳ ꓶ ꓗꓪ ꓐꓰ ꓦ ꓢꓰꓼ ꓪꓽ ꓖꓶ ꓩꓴ ꓡ ꓥꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿